ꓧꓪꓸ ꓧꓪ ꓕꓱ ꓕꓲ ꓙꓵꓹ ꓡꓲꓽ ꓒꓬꓼ ꓐꓰ ꓫꓸ ꓕꓱ ꓟ ꓙꓵꓽ ꓗꓪ ꓠꓬ ꓘꓴ ꓜꓲ ꓞꓳ ꓡꓰ ꓟꓸ ꓖꓶ ꓡ ꓟ ꓡꓲꓽ ꓒꓲꓼ ꓬꓲ ꓟꓸ ꓟꓲ ꓔꓯ ꓝꓸ ꓢꓷꓸ ꓣꓳ ꓢꓳ ꓓꓴ ꓬꓰ ꓡꓯ꓿ ꓣꓳ ꓙꓲ-ꓢꓴ ꓙꓲ ꓠꓲꓹ ꓔꓯ ꓣꓳ ꓜꓲ ꓜꓲ ꓟꓳꓻ ꓟꓳꓻ ꓧꓪ ꓠꓬꓲ ꓕꓯ ꓡꓲꓽ ꓒꓲꓼ ꓐꓯ ꓟ ꓠꓬ ꓞꓳ ꓤ ꓔꓯ ꓟꓬꓽ ꓠꓬꓲ ꓟꓳꓻ ꓪ ꓡꓰ ꓝꓲˍ ꓟ꓾ ꓞꓳ ꓫꓵꓽ ꓔꓲꓽ ꓫꓵꓽ ꓔꓯ ꓟꓬꓽ ꓠꓬꓲ ꓟꓳꓻ ꓪ ꓡꓰ ꓝꓲˍ ꓟ꓾ ꓗꓴ ꓟꓸ ꓡꓰ ꓟ ꓪꓴ-ꓢ ꓡꓰ ꓞꓳ ꓫꓵꓽ ꓔꓲꓽ ꓫꓵꓽ ꓔꓯ ꓘꓴˍ ꓟ ꓢꓲ ꓚꓰ ꓔ ꓟ ꓔꓯ ꓟꓬꓽ ꓠꓬꓲ ꓢꓷꓸ ꓡꓰ ꓝꓲˍ ꓟ꓾ ꓠꓲꓹ ꓟ ꓧꓪꓸ ꓛꓲ ꓡꓰ ꓝꓲˍ ꓟ ꓥ ꓪ꓿ ꓖꓳ ꓟ ꓪꓴꓸ ꓠꓬꓲ ꓠꓲ ꓪꓴ-ꓢ ꓡꓰ ꓝꓸ ꓡꓯꓽ ꓘꓳˍ ꓟ ꓗꓪ ꓐꓰ ꓪꓴ-ꓢ ꓔꓯ ꓟꓬꓽ ꓠꓬꓲ ꓦ ꓡꓱ ꓢꓲ ꓟꓬꓽ ꓠꓬꓲ ꓙꓲ ꓢꓲ ꓪꓴ-ꓢ ꓠꓲꓹ ꓡꓶꓽ ꓡꓰ ꓐꓰ ꓕꓲ ꓡꓰ ꓛꓳ ꓛꓱꓽ ꓢꓲ ꓔꓬ ꓟ ꓗꓪ ꓐꓰ ꓠꓱꓸ ꓐꓯꓼ ꓞꓳ ꓫꓵꓽˍ ꓐꓰ ꓬꓲ ꓪꓽ ꓡꓲꓽ ꓒꓬꓽ ꓐꓰ ꓠꓱꓸ ꓐꓯꓼ ꓞꓳ ꓫꓵꓽ ꓬꓲ ꓪꓽ ꓬꓰˍ ꓟ ꓥ ꓔ ꓑꓳꓸ ꓔꓯ ꓟꓬꓽ ꓠꓬꓲ ꓣꓳꓽ ꓢꓷꓸ ꓡ ꓢꓲ ꓞꓳ ꓫꓵꓽ ꓡꓲꓽ ꓒꓲꓼ ꓔꓯ ꓥ ꓟꓲ ꓞꓳ ꓫꓵꓽ ꓔꓯ ꓥ ꓟꓲ ꓒꓵꓽ ꓗꓴꓸ ꓡ ꓟ ꓗꓷ ꓡ ꓡꓳ꓿ ꓪꓴ-ꓢ ꓠꓬ ꓞꓳ ꓫꓵꓽ ꓔꓲꓽ ꓫꓵꓽ ꓡꓰ ꓔꓲꓽ ꓫꓵꓽ ꓔꓯ ꓡꓲꓽ ꓒꓲꓼ ꓕꓱ ꓡꓰ ꓖꓶ ꓦ ꓥ꓾ ꓕꓱ ꓡꓰ ꓬꓰ ꓦ ꓥ ꓐꓯˍ ꓟ ꓔꓯ ꓟꓽ ꓢꓷꓸ ꓠꓬ ꓞꓳ ꓫꓵꓽ ꓔꓯ ꓟꓽ ꓒꓵꓽ꓾ ꓞꓳ ꓙꓲ ꓠꓲꓹ ꓔꓯ ꓟꓽ ꓒꓵꓽ꓾ ꓞꓳ ꓡꓲꓽ ꓒꓲꓼ ꓔꓯ ꓟꓽ ꓒꓵꓽˍ ꓟ ꓕꓱ ꓡꓰ ꓗꓷ ꓡꓰ ꓓꓴ ꓟ ꓥ ꓪ꓿ ꓖꓳ ꓡꓱ ꓠꓬꓲ ꓞꓳ ꓫꓵꓽ ꓔꓯ ꓒꓵꓽ ꓗꓴꓸ ꓔ ꓟ꓾ ꓞꓳ ꓙꓲ ꓠꓲꓹ ꓔꓯ ꓒꓵꓽ ꓗꓴꓸ ꓔ ꓟ꓾ ꓞꓳ ꓡꓲꓽ ꓒꓲꓼ ꓔꓯ ꓒꓵꓽ ꓗꓴꓸ ꓔ ꓟ ꓠꓬ ꓪꓴ-ꓢ ꓡꓰ ꓞꓳ ꓫꓵꓽ ꓔꓲꓽ ꓫꓵꓽ ꓐꓰ ꓔꓲꓽ ꓫꓵꓽ ꓔꓯ ꓟꓽ ꓪ ꓡꓰ ꓧꓳꓸ ꓠ ꓖꓶ ꓔ ꓟ ꓡꓲꓽ ꓒꓲꓼ ꓥ ꓡꓳ ꓐꓯˍ ꓟ ꓔꓯ ꓢꓷꓸ ꓕꓯ ꓢꓷ ꓞꓳ ꓫꓵꓽ ꓡꓲꓽ ꓒꓲꓼ ꓔꓯ ꓥ ꓟꓲ꓾ ꓙꓲ ꓠꓲꓹ ꓔꓯ ꓥ ꓟꓲ꓾ ꓞꓳ ꓫꓵꓽ ꓔꓯ ꓥ ꓟꓲ ꓒꓵꓽ ꓗꓴꓸ ꓔ ꓟ ꓒꓬꓱꓼ ꓡ ꓓꓴ ꓥꓳ꓿ ꓞꓳ ꓙꓳ ꓢꓯꓸ ꓔꓬ ꓚꓱꓹ ꓗꓪ ꓙꓳ ꓣꓳꓽ ꓛꓳꓽ ꓠꓬꓲ ꓠꓬ ꓟꓲ ꓠꓯ ꓔꓯ ꓮꓸ ꓓꓲꓽ ꓗꓸ ꓛꓲˍ ꓟ ꓔꓬ ꓔꓶꓸ ꓒꓬꓱꓼ ꓡ ꓠ꓾ ꓕꓲ ꓦꓲ ꓡꓰ ꓕꓲ ꓦꓲ ꓞꓳ ꓫꓵꓽ ꓔꓲꓽ ꓫꓵꓽ ꓡꓰ ꓔꓲꓽ ꓫꓵꓽ ꓐꓱ ꓶ ꓙꓲ ꓖꓴ ꓙꓳˍ ꓟ ꓢꓯꓸ ꓔꓬ ꓟ ꓚꓱꓹ ꓒꓬꓱꓼ ꓡ ꓠꓹ ꓟ ꓐꓱ ꓶ ꓚꓲ ꓛꓬ ꓔꓵꓹ ꓚꓲ ꓛꓬ ꓟꓬꓱꓽ ꓬꓰ ꓢꓲ ꓙꓲˍ ꓟ ꓡꓲꓽ ꓒꓲꓼ ꓒꓬꓱꓼ ꓡ ꓠ ꓮ ꓕꓯꓽ ꓥ ꓟꓲ ꓒꓳꓽ ꓡꓶꓸ ꓢꓲ ꓬꓰ ꓠ ꓗꓹ ꓡꓳ꓿ ꓖꓳ ꓟ ꓠꓬ ꓬꓲ ꓚꓰ ꓪꓴꓸ ꓕꓶꓽ ꓕꓲ ꓕꓱ ꓠꓽ ꓞꓲ ꓦꓰꓼ ꓞꓲ ꓗꓪ ꓟꓲ ꓠꓯ ꓔꓯ ꓐꓲ ꓡꓶꓽ ꓡꓰ ꓝꓲ ꓐꓰ ꓐꓯˍ ꓟ ꓡꓰ ꓐꓰ ꓕꓲ ꓡꓰ ꓪꓴ-ꓢ ꓡꓰ ꓒꓬꓱꓼ ꓝꓲ ꓠꓲꓹ ꓫꓵˍ ꓟ ꓔꓶ ꓐꓬꓱꓼ ꓡꓰ ꓐꓰ ꓕꓲ ꓡꓰ ꓒꓬꓱꓼ ꓡ ꓠ ꓬꓰ ꓠ ꓗꓹ ꓡꓳ꓿ ꓖꓳ ꓟ ꓪꓴ-ꓢ ꓡꓰ ꓒꓬꓱꓼ ꓠꓲꓹ ꓫꓵˍ ꓟ ꓔꓶ ꓐꓬꓱꓽ ꓔꓯ ꓡꓲꓽ ꓒꓲꓼ ꓗꓪ ꓐꓰ ꓣꓳꓽ ꓠꓬ ꓔꓶ ꓐꓬꓱꓽ ꓡꓰ ꓐꓰ ꓕꓲ ꓡꓰ ꓒꓬꓱꓼ ꓡ ꓠ ꓢꓯꓼ ꓕꓵꓼ ꓠ ꓗꓹ ꓡꓳ꓿ ꓖꓳ ꓟ ꓑꓶꓸ ꓓꓴ ꓠꓲ ꓔꓲ ꓒ ꓪꓸ ꓔꓲ ꓬꓳ-ꓦ ꓒꓳ-ꓡꓳ ꓠꓬꓲꓽ ꓡꓯꓼ ꓮ ꓡꓲ ꓐꓯˍ ꓥ ꓐꓯ ꓠꓬ Different cultures are basically different ways of facing the question of the meaning of personal existence ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓲꓽ ꓒꓲꓼ ꓐꓯˍ ꓟ ꓠꓬ ꓣꓳꓽ ꓕꓲ ꓠꓬꓲ ꓡꓰ ꓕꓲ ꓠꓬꓲ ꓢꓯꓸ ꓔꓬ ꓟꓶ ꓠꓹ ꓟ ꓬꓲ ꓟꓸ ꓟꓲ ꓮ ꓕꓯꓽ ꓥ ꓟꓲ ꓫꓬꓻ ꓡꓰ ꓠ ꓟꓳꓻ ꓡꓰ ꓠ ꓬꓲˍ ꓟ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓬꓲˍ ꓟ ꓬꓲ ꓚꓱꓹ ꓥ ꓡꓳ ꓐꓰ ꓕꓱ ꓡꓱ ꓐꓯˍ ꓡꓳ꓿ ꓐꓯ ꓟꓴ ꓢꓯꓸ ꓟ ꓠꓬ ꓣꓳꓽ ꓕꓲ ꓠꓬꓲ ꓡꓰ ꓕꓲ ꓠꓬꓲ ꓔꓳꓹ ꓜꓳꓽˍ ꓟ ꓢꓳ ꓐꓰ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓖꓳ ꓟ ꓠꓬ ꓣꓳꓽ ꓠꓯꓸꓼ ꓗꓪ ꓠ ꓠꓬꓲ ꓓꓴ ꓓꓽ ꓟ ꓕꓲ ꓫꓵꓽ ꓗ ꓡ ꓓꓴ ꓟ ꓥ ꓪ꓿ ꓕꓱ ꓟ ꓫꓵꓽ ꓪꓴ ꓢꓲ ꓛꓲ ꓔꓯ ꓮ ꓡꓲ ꓢꓲ ꓫꓬꓻ ꓡꓰ ꓠ ꓬꓲ ꓓꓴ ꓥ ꓐꓯˍ ꓟ ꓠꓬ ꓖꓳ ꓟ ꓠꓬ ꓢꓳ ꓐꓰ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓲꓽ ꓒꓲꓼ ꓒꓬꓱꓼ ꓡ ꓓꓴ ꓟ ꓥ ꓪ ꓐꓯ ꓠꓲꓹ ꓫꓵˍ ꓟ ꓥ ꓪ꓿ ꓞꓳ ꓤ ꓕꓲ ꓣꓳ ꓡꓰ ꓕꓲ ꓣꓳ ꓝꓸ ꓢꓲ ꓢꓯꓸ ꓔꓬ ꓠꓹ ꓟ ꓐꓱ ꓶ꓾ ꓚꓲ ꓛꓬ ꓕꓲ ꓞꓲꓼ ꓪꓴꓽ ꓡ ꓟꓴ ꓡ ꓠꓹ ꓟ ꓐꓱ ꓶ꓾ ꓕꓲ ꓠꓬꓲ ꓡꓰ ꓕꓲ ꓠꓬꓲ ꓔꓳꓹ ꓜꓳꓽˍ ꓟ ꓫꓵꓽ ꓪꓴ ꓮꓽ ꓙꓵ ꓔꓯ ꓫꓬꓻ ꓡꓰ ꓠ ꓬꓲ ꓠꓹ ꓟ ꓬꓲ ꓚ ꓚꓱ ꓧꓪ ꓟ ꓮꓽ ꓙꓵ ꓔꓯ ꓕꓱ ꓡꓱ ꓫꓵꓽ ꓔꓯ ꓣꓳꓽ ꓠꓬ ꓢꓯꓼ ꓕꓵꓼ ꓢꓲ ꓣꓱꓽ ꓔꓬ ꓟ ꓥ ꓪ꓿ ꓕꓲ ꓠꓬꓲ ꓡꓰ ꓕꓲ ꓠꓬꓲ ꓔꓳꓹ ꓜꓳꓽ ꓔꓬ ꓟ ꓫꓸ ꓔ ꓟ ꓮꓽ ꓙꓵ ꓔꓯ ꓮ ꓡꓲ ꓢꓲ ꓫꓬꓻ ꓡꓰ ꓠ ꓬꓲ ꓓꓴ ꓥ ꓐꓯˍ ꓟ ꓧꓪ ꓟ ꓬꓲ ꓚ ꓚꓱ ꓧꓪ ꓟ ꓢꓲ ꓠꓲꓹ ꓔꓯ ꓣꓳꓽ ꓠꓬ ꓕꓲ ꓠꓬꓲ ꓡꓰ ꓕꓲ ꓠꓬꓲ ꓧꓪ ꓔꓬ ꓟ ꓥ ꓪ꓿ ꓕꓱ ꓡꓱ ꓫꓵꓽ ꓪꓴ ꓢꓲ ꓛꓲ ꓔꓯ ꓫꓬꓻ ꓡꓰ ꓠ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓧꓪ ꓟ ꓬꓲ ꓚꓱꓹ ꓟꓽ ꓥ ꓠꓬ ꓢꓲ ꓠꓲꓹ ꓑꓶꓸ ꓓꓴ ꓠꓬꓲ ꓟꓽ ꓪꓽ ꓡꓯꓽ ꓘꓳ ꓟꓽ ꓫꓱꓹ ꓡꓯꓽ ꓘꓳˍ ꓟ ꓡꓲꓽ ꓒꓲꓼ ꓒꓬꓱꓼ ꓡ ꓓꓴ ꓟ ꓥ ꓪ꓿ ꓟꓸ ꓟꓲ ꓔꓯ ꓕꓱ ꓕꓲ ꓘꓳꓸ ꓗꓪ ꓠꓽ ꓢꓲ ꓓꓴ ꓥꓳ꓿